ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓚꓴ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓠꓽ ꓕꓲ ꓠꓬꓲ ꓗꓪ ꓣꓳ ꓐꓴ ꓑ ꓙꓽ ꓪ ꓟ ꓚꓱꓹ ꓐꓴ ꓠꓬ ꓢꓳ ꓫꓸ ꓓꓳ ꓶ ꓔꓱꓹ ꓕ ꓟ ꓠꓱꓸ ꓐꓯ ꓚꓱꓹ ꓠꓲꓹ ꓐꓰ ꓫꓸ ꓕꓱ ꓟ ꓚꓱꓹ ꓠꓬꓲꓸ ꓓꓳ ꓞꓳ ꓢꓴ ꓐꓴ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓢꓳ ꓫꓸ ꓓꓳ ꓶ ꓝꓲ ꓔꓯ ꓢꓲ ꓢꓲ ꓡꓬ ꓮꓸ ꓓꓴ ꓡꓰ ꓔꓱꓹ ꓕ ꓟ ꓖꓴ ꓩꓴ ꓡ ꓥꓳ꓿ ꓟ-ꓕꓲ ꓕꓳ ꓶ 14 ꓕꓱ 22 ꓝꓲ ꓗꓪ ꓐꓰ 36 ꓝꓲ ꓗꓪ ꓛꓲ ꓢꓲ ꓫꓬ ꓕꓳ ꓶ ꓝꓲ ꓐꓰ ꓣꓳ ꓦ ꓢꓰ ꓪ ꓣꓳ ꓓꓴ ꓬꓲ ꓡꓯ꓿ ꓬꓰ-ꓢꓴ ꓡꓰ ꓞꓳ ꓜꓴꓻ ꓔꓯ ꓬꓲꓻ ꓙꓰ ꓝꓲ ꓔꓬ ꓔꓯ ꓬꓲ ꓠꓬ ꓞꓼ ꓐꓰ ꓛꓳꓽ ꓒꓰꓹ ꓐꓴ ꓔꓯ ꓡꓲ ꓗꓪ ꓓꓴ ꓡꓲ ꓝꓲ ꓢꓲ ꓬꓲ ꓪꓽ ꓔꓯ ꓶꓻ ꓕꓯ ꓖꓳ ꓐ ꓢꓲ ꓙꓰ ꓝꓲˍ ꓡꓳ꓿ ꓞꓳ ꓜꓴꓻ ꓔꓯ ꓬꓲꓻ ꓙꓰ ꓝꓲ ꓗꓸ ꓠꓯ ꓬꓲ ꓠꓽ ꓬꓲ ꓕꓲ ꓣꓳ ꓡꓰ ꓪꓽ ꓘꓴ ꓠꓹ ꓟ ꓪꓽ ꓚꓲ ꓗꓪ ꓓꓰ ꓙꓰ ꓢꓲ ꓟꓲ ꓬꓯꓼ ꓟꓲ ꓬꓲ ꓕꓲ ꓣꓳ ꓡꓰ ꓖꓳ ꓗꓪ ꓔꓬ ꓡꓳ꓿ ꓖꓳ ꓡꓱ ꓥ ꓟꓲ ꓛꓳꓽ ꓒꓰꓹ ꓐꓴ ꓜꓶꓽ ꓔ ꓟ ꓡꓲ ꓠꓽ ꓬꓲ ꓡꓴꓽ ꓐꓱ ꓘꓶꓽ ꓗꓪ ꓐꓰ ꓶꓻ ꓤ ꓖꓳ ꓞꓹ ꓕꓯ ꓟꓲ ꓦꓲ ꓙꓱꓼ ꓡ ꓢꓲ ꓬꓲ ꓡꓰ ꓟꓲꓼ ꓡꓰ ꓡꓲ ꓔꓯ ꓶꓻ ꓡꓰ ꓝꓲˍ ꓡꓳ꓿ ꓠꓯꓼ ꓢ ꓙꓵˍ ꓐꓰ ꓛꓳꓽ ꓙꓵꓹ ꓠꓬꓲ ꓗꓴꓸ ꓚ ꓗꓪ ꓬꓰ-ꓢꓴ ꓠꓬ ꓬꓲ ꓡꓴꓽ ꓐꓱ ꓕꓯꓽ ꓢꓲ ꓫꓱꓽ ꓢꓲ ꓬꓲ ꓪꓽ ꓔꓬ ꓗꓪ ꓡ ꓡꓳ꓿ ꓬꓲ ꓡꓴꓽ ꓐꓱ ꓕꓯꓽ ꓢꓲ ꓗꓪ ꓬꓲ ꓫꓱꓽ ꓔꓬ ꓟ ꓔꓯ ꓛꓳꓽ ꓒꓰꓹ ꓐꓴ ꓟꓳꓻ ꓖꓶ ꓠꓬ ꓦꓲ ꓡꓰ ꓢꓲ ꓫꓵꓻ ꓗꓴꓸ ꓫꓵꓻ ꓦ ꓥ ꓠꓴ ꓐꓰ ꓢꓲ ꓙꓳꓺ ꓠꓬꓲ ꓘꓴ ꓓꓴ ꓡ ꓡꓳ꓿ ꓬꓰ-ꓢꓴ ꓠꓽ ꓞꓼ ꓐꓰ ꓬꓲ ꓪꓽ ꓔꓯ ꓫꓸ ꓕꓱ ꓡ ꓢꓲ ꓠꓲꓹ ꓪꓴꓽ ꓪꓴꓽ ꓔꓬ ꓥꓪ ꓥ ꓡꓳ ꓕꓽ ꓙꓳ ꓐꓰ ꓖꓶˍ ꓡꓳ꓿ ꓒꓲ-ꓕꓱ ꓡꓰ ꓬꓲ ꓔꓯ ꓒꓳꓹ ꓖꓶ ꓢꓲ ꓢꓲ ꓒꓳꓹ ꓠꓴ ꓥ ꓠꓬ ꓬꓲ ꓙꓰ ꓕꓯꓽ ꓢꓲ ꓫꓱꓽ ꓢꓲ ꓠꓴ ꓔꓬ ꓗꓪ ꓡ ꓠꓹ ꓟ ꓥꓪ ꓔꓯ ꓕꓵꓼ ꓪ ꓖꓶ ꓡꓰ ꓐꓯˍ ꓡꓳ꓿ ꓬꓰ-ꓢꓴ ꓡꓰ ꓡꓰ ꓐꓰ ꓗꓷ ꓠꓬꓲ ꓒꓲ-ꓕꓱ ꓠꓽ ꓡꓲ ꓗꓪ ꓐꓰ ꓬꓯꓼ ꓡꓲ ꓢꓲ ꓬꓯꓼ ꓡꓲ ꓢꓲ ꓬꓲ ꓙꓰ ꓕꓯꓽ ꓢꓲ ꓬꓰ-ꓢꓴ ꓔꓬ ꓗꓪ ꓫꓱꓽ ꓙꓰˍ ꓡꓳ꓿ ꓖꓳ ꓡꓱ ꓥ ꓟꓲ ꓟꓲ ꓦꓲ ꓓꓽ ꓟ ꓙꓱꓼˍ ꓟ ꓔꓯ ꓟꓳꓻ ꓖꓶ ꓠꓬ ꓒꓲ-ꓕꓱ ꓠꓽ ꓙꓳꓻ ꓡꓰ ꓠꓬꓲ ꓦꓵꓻ ꓡꓰ ꓐꓰ ꓗꓹ ꓢꓲ ꓢꓲ ꓒꓳꓹ ꓥꓪ ꓔꓯ ꓚꓱꓹ ꓙ ꓡꓰ ꓐꓰ ꓘꓴˍ ꓡꓳ꓿ ꓬꓰ-ꓢꓴ ꓠꓬ ꓞꓼ ꓐꓰ ꓬꓲ ꓡꓲ ꓒꓰ ꓛꓲ ꓓꓳ ꓡ ꓢꓲ ꓒꓲ-ꓕꓱ ꓔꓯ ꓖꓳ ꓖꓴ ꓢꓲ ꓠꓬꓲ ꓙꓵꓻ ꓠꓲꓹ ꓣꓳ ꓢꓴ ꓮꓸ ꓫꓵ ꓪꓴꓸ ꓠꓬꓲ ꓓꓳꓽ ꓙꓽ ꓟꓬꓹ ꓡ ꓐꓯˍ ꓡꓳ꓿ ꓬꓲ ꓪꓽ ꓠꓬꓲ ꓣꓳ ꓡꓲ ꓗꓪ ꓓꓳ ꓡꓰ ꓠꓬ ꓟꓲ ꓦꓲ ꓙꓱꓼ ꓠꓽ ꓡꓰꓳ꓿ ꓡꓲ ꓗꓪ ꓔꓬ ꓢꓴ ꓠꓬ ꓬꓲ ꓔꓯ ꓪꓴꓸ ꓓꓴ ꓕꓴꓼ ꓢꓲ ꓠꓴ ꓠꓽ ꓚꓵ ꓚꓵ ꓪꓴ-ꓢ ꓮ ꓐꓲ ꓥꓳ ꓐꓯˍ ꓡꓳ꓿ ꓬꓲ ꓪꓽ ꓡꓲ ꓗꓴ ꓢꓲ ꓙꓰ ꓗꓷ ꓠꓬ ꓖꓶ-ꓠꓲ-ꓢ-ꓡꓱ ꓟꓴ ꓗꓪ ꓛꓲ ꓬꓰˍ ꓡꓳ꓿ ꓖꓳ ꓗꓪ ꓔꓬ ꓢꓴ ꓪꓴ ꓬꓰ-ꓢꓴ ꓛꓲ ꓡ ꓟ ꓢꓲ ꓡꓲ ꓠꓬ ꓬꓲ ꓪꓽ ꓡꓰ ꓖꓳ ꓕꓲ ꓟꓴ ꓚꓳ ꓡꓳ ꓗꓪ ꓡ ꓞꓳ ꓝꓲ ꓩꓴ ꓖꓶ ꓢꓲ ꓠꓻ ꓢꓴ ꓒꓬꓱꓽ ꓢꓴ ꓮꓽ ꓙꓵ ꓔꓯ ꓬꓲ ꓓꓰꓽ ꓗꓪ ꓧꓳꓽ ꓡ ꓡꓳ꓿ ꓬꓲ ꓪꓽ ꓠꓬ ꓬꓲ ꓐꓴ ꓞꓲ ꓟꓴ ꓗꓪ ꓡꓰ ꓫꓱꓹ ꓠꓹ ꓟ ꓬꓲ ꓔꓯ ꓓꓰꓽ ꓢꓲ ꓖꓳ ꓡꓱ ꓫꓱꓹ ꓪ ꓠꓬ ꓮꓽ ꓙꓵ ꓓꓻ ꓡꓰˍ ꓡꓳ꓿ ꓠꓬꓲꓸ ꓠꓬꓲ ꓢꓲ ꓫꓬ ꓔꓳ ꓗꓪ ꓠꓬ ꓢꓲ ꓒꓽ ꓬꓰ-ꓢꓴ ꓠꓬ ꓬꓲ ꓙꓰ ꓕꓯ ꓢꓲ ꓙ ꓫꓱꓽˍ ꓟ ꓔꓯ ꓝꓲ ꓓꓴ ꓐꓴ ꓡꓳꓸ ꓟꓳˍ ꓕꓯ ꓫꓵꓻ ꓗꓴꓸ ꓫꓵꓻ ꓦ ꓐꓰ ꓙꓳ ꓦꓲ ꓡꓲ ꓟ ꓢꓲ ꓫꓬ ꓕꓳ ꓝꓲ ꓥ ꓡꓳ꓿ ꓟꓲ ꓦꓲ ꓙꓳˍ ꓟ ꓐꓰ ꓬꓲ ꓡꓰ ꓟꓲ ꓙꓳ ꓙꓳ ꓓ ꓟ ꓥ ꓟꓲ ꓬꓲ ꓪꓽ ꓔꓯ ꓟꓬꓽ ꓠꓬꓲ ꓙꓳ ꓔꓬ ꓝꓲˍ ꓡꓳ꓿ ꓕꓱ ꓟ ꓡꓰ ꓐꓰ ꓣꓳ ꓮꓽ ꓙꓵ ꓥ ꓟꓲ ꓙꓳ ꓓꓴ ꓙꓳˍ ꓡꓳ꓿ ꓕꓲ ꓐꓱ ꓠꓬ ꓮꓽ ꓔꓳ ꓟꓽ ꓣꓱꓽ ꓬꓰˍ ꓟ ꓔꓯ ꓥ ꓟꓲ ꓙꓳ ꓔꓬ ꓡꓳ꓿ ꓟꓽ ꓒꓬꓱꓼ ꓡ ꓢꓲ ꓟ ꓔꓯ ꓥ ꓟꓲ ꓙꓳ ꓔꓬ ꓡꓳ꓿ ꓙꓰ ꓫꓸ ꓔꓬ ꓟ ꓕꓱ ꓡꓱ ꓫꓵꓽ ꓔꓯ ꓠꓬ ꓪꓴ-ꓢ ꓠꓬ ꓟꓽ ꓠꓲꓹ ꓫꓵ ꓠꓴ ꓪꓽ ꓕꓽ ꓙꓳ ꓐꓰ ꓢꓲ ꓫꓬ ꓕꓳ ꓗꓪ ꓥ ꓟꓲ ꓡꓳꓸ ꓟꓳꓻ ꓪ ꓡꓳ꓿ ꓙꓳˍ ꓟ ꓔꓯ ꓒꓳꓹ ꓠꓬ ꓙꓵꓻ ꓠꓲꓹ ꓥ ꓡꓳ꓿ ꓪꓴ-ꓢ ꓠꓬ ꓬꓲ ꓔꓯ ꓙꓵꓻ ꓬꓲ ꓔꓬ ꓡꓳ ꓕꓽ ꓙꓳ ꓐꓰ ꓐꓰ ꓢꓲ ꓮ ꓕꓯ ꓟꓲ ꓐꓰ ꓔꓬ ꓟ ꓙꓳˍ ꓡꓳ꓿ ꓬꓲ ꓠꓬ ꓣꓳ ꓠꓯꓸꓼ ꓗꓪ ꓔꓬ ꓡꓳ꓿ ꓪꓴ-ꓢ ꓔꓬ ꓡꓳ ꓐꓰ ꓠꓲꓹ ꓟ ꓗꓪ ꓗꓶ ꓔ ꓟ ꓠꓬ ꓣꓳ ꓔꓯ ꓠꓲꓹ ꓡꓰ ꓝꓲˍ ꓡꓳ꓿ ꓮꓸ ꓫꓵ ꓔꓯ ꓙꓳ ꓓꓴ ꓙꓳˍ ꓡ꓿ ꓮꓸ ꓫꓵ ꓔꓳꓹ ꓜꓳꓽ ꓡꓳ ꓥ ꓟꓲ ꓪꓴ-ꓢ ꓔꓯ ꓟꓬꓽ ꓠꓬꓲ ꓔꓱꓹ ꓔꓱꓹꓼ ꓐꓰ ꓕꓶꓻ ꓞꓹ ꓟ ꓙꓵꓻ ꓠꓲꓹ ꓐꓰ ꓙꓵꓻ ꓢꓲ ꓙ ꓫꓱꓽˍ ꓠꓬ ꓮꓸ ꓫꓵ ꓔꓯ ꓥ ꓟꓲ ꓗꓳ ꓙꓰ ꓐ ꓡ ꓟ ꓥ ꓡꓳ ꓐꓰ ꓠꓬꓲꓸ ꓠꓬꓲ ꓟ ꓢꓲ ꓫꓬ ꓓꓴ ꓗꓪ ꓐꓰ ꓢꓰꓼ ꓗꓴ ꓩꓴ ꓡ ꓥꓳ꓿ ꓝꓮꓲ ꓚ ꓢꓲ ꓥ ꓟꓲ ꓔꓲ ꓒ ꓐꓲ ꓔ ꓚ ꓬꓳ ꓒꓴ ꓡꓰ ꓢꓷꓸ ꓙ ꓟꓳ ꓙ ꓒꓴ ꓡ ꓟ ꓠꓱꓸ ꓐꓯ ꓙꓵꓻ ꓠꓲꓹ ꓐꓰ ꓫꓸ ꓕꓱ ꓟ ꓚꓴ ꓔꓯ ꓠ ꓠꓹ ꓓꓴ ꓬꓰ ꓡꓯ꓿ ꓧꓪ ꓧꓪ ꓕꓱ ꓕꓲ ꓫꓵꓽ ꓠꓽ ꓠꓱꓸ ꓐꓯ ꓙꓵꓻ ꓠꓲꓹ ꓐꓰ ꓫꓸ ꓕꓱ ꓟ ꓙꓵꓽ ꓗꓪ ꓠꓬ ꓲ-ꓢ-ꓡꓽ ꓙꓵꓻ ꓠꓲꓹ ꓐꓰ ꓟꓴꓽ ꓗꓪ ꓝꓲ ꓓꓴ ꓐꓴ ꓐꓯ ꓟ ꓚꓱꓹ ꓔꓯ ꓟꓳꓸ ꓐꓯ ꓟꓸ ꓖꓶ ꓓꓴ ꓥꓳ꓿ ꓲ-ꓢ-ꓡꓽ ꓙꓵꓻ ꓠꓲꓹ ꓠꓯꓸꓼ ꓗꓪ ꓟꓴꓽ ꓗꓪ ꓝꓲ ꓓꓴ ꓐꓴ ꓔꓬ ꓟ ꓔꓯ ꓙꓲ ꓔꓬ ꓟ ꓠꓬ ꓬꓳꓸ ꓚꓲꓸˍ ꓟ ꓕꓲ ꓟ ꓥ ꓡꓳ꓿ ꓘꓳ-ꓣ ꓢꓲꓽ ꓫꓬ ꯊꓳ ꓶ ꓗꓪ ꓙꓲˍ ꓟ ꓟꓴꓽ ꓗꓪ ꓝꓲ ꓓꓴ ꓐꓴˍ ꓐꓰ ꓟꓽ ꓙꓲˍ ꓟ ꓟꓴꓽ ꓗꓪ ꓝꓲ ꓓꓴ ꓚꓱꓹ ꓐꓽˍ ꓡꓳ꓿ ꓟꓴꓽ ꓗꓪ ꓝꓲ ꓓꓴ ꓮꓽ ꓟꓬꓹ ꓗꓪ ꓚꓳ ꓟꓴꓽ ꓗꓪ ꓝꓲ ꓓꓴ ꓚ ꓑꓶ ꓡꓶ ꓠꓬ ꓟꓽ ꓓ ꓬꓳꓸ ꓚꓲꓸˍ ꓟ ꓥ ꓐꓷ꓿ ꓬꓲ ꓠꓬ ꓙꓽ ꓜꓲꓼ ꓠꓲꓹ ꓢꓷꓸ ꓠꓲꓹ ꓠꓬꓲ ꓟꓳꓻ ꓓꓴ ꓔꓯ ꓖꓶ ꓢꓴ ꓟꓴꓽ ꓗꓪ ꓝꓲ ꓓꓴ ꓥ ꓡꓳ ꓐꓰ ꓕꓱ ꓡꓰ ꓙꓲ ꓔꓬ ꓡꓳ꓿ ꓟꓷꓽ ꓠꓷꓹ ꓝꓸ ꓒ ꓐꓴ ꓔꓯ ꓠꓬꓲ ꓟꓳꓻ ꓓꓴ ꓖꓶ ꓡ ꓟ ꓪꓴ-ꓢ ꓐꓯ ꓘꓶꓽ ꓟꓳꓸ ꓖꓶ ꓡ ꓟ ꓮꓽ ꓙꓵ ꓔꓯ ꓥ ꓟꓲ ꓟꓴꓽ ꓗꓪ ꓝꓲ ꓓꓴ ꓚ ꓐꓶ ꓡꓶ ꓡꓰ ꓖꓶ ꓡ ꓟ ꓥ ꓡꓳ ꓐꓰ ꓕꓱ ꓡꓰ ꓙꓲ ꓔꓬ ꓡꓳ꓿ ꓟꓴꓽ ꓗꓪ ꓝꓲ ꓓꓴ ꓔꓯ ꓣꓴ ꓦ ꓐꓯˍ ꓟ ꓢꓲꓽ ꓫꓬ ꓟ ꓦ ꓕꓱ ꓡꓰ ꓥ ꓟꓲ ꓬꓲ ꓪꓽ ꓠꓬ ꓢꓳꓽ ꓔꓬ ꓟ ꓥ ꓪ꓿ ꓠꓲꓽ ꓪꓸ ꓔꓲ ꓢ-ꓓꓯ ꓠꓬ ꓞꓳ ꓤ ꓕꓲ ꓐꓱ ꓔꓯ ꓤꓹ ꓠꓬꓲ ꓫꓵꓽ ꓠꓬꓲˍ ꓟ ꓙꓳˍ ꓡꓳ꓿ ꓮ ꓡ ꓪꓴ-ꓢ ꓔꓯ ꓟꓽ ꓙꓲ ꓠꓹ ꓟ꓾ ꓮ ꓡ ꓪꓴ-ꓢ ꓔꓯ ꓒꓳꓹ ꓔꓴ ꓠꓹ ꓟ꓾ ꓮ ꓡ ꓪꓴ-ꓢ ꓡꓰ ꓟꓸ ꓖꓶ ꓡ ꓟ ꓙꓵꓽ ꓗ ꓔꓯ ꓟꓽ ꓛꓳ ꓠꓹ ꓟ꓾ ꓟꓽ ꓠ ꓠꓹ ꓠꓹ ꓟ ꓐꓱ ꓶ ꓤꓹ ꓠꓬꓲˍ ꓟ ꓙꓳˍ ꓡꓳ꓿ ꓘꓳ-ꓣ ꓢꓲꓽ ꓫꓬ ꓕꓳ ꓶ ꓗꓪ ꓟꓲ ꓠꓯ ꓕꓯꓽ ꓢꓲ ꓗꓪ ꓟ ꓠꓲꓽ ꓚꓱꓹ ꓦ ꓚꓱꓹ ꓕꓱ ꓡꓱ ꓫꓵꓽ ꓐꓽˍ ꓡꓳ꓿ ꓙꓲˍ ꓟ ꓠꓲꓽ ꓙꓳˍ ꓟ ꓡꓰ ꓐꓰ ꓕꓲ ꓡꓰ ꓟꓽ ꓙꓲˍ ꓟ ꓠꓲꓽ ꓪꓸ ꓓꓲ ꓢ-ꓓꓯ ꓥ ꓟꓲ ꓙꓳˍ ꓡꓳ ꓐꓯˍ ꓟ ꓔꓯ ꓥ ꓟꓲ ꓐꓳ ꓔ ꓡꓳ꓿ ꓙꓲ-ꓢꓴ ꓢꓲ ꓤ ꓐꓴ ꓙꓲˍ ꓟ ꓡꓰ ꓐꓰ ꓕꓲ ꓡꓰ ꓟꓴ-ꓢꓲ-ꓡꓲ ꓐꓴ ꓥ ꓟꓲ ꓬꓲ ꓟꓶꓽ ꓕꓲ ꓠꓬꓲ ꓚꓱꓹ ꓔꓯ ꓟꓳꓸ ꓙꓲ ꓔꓬ ꓡꓳ꓿ ꓬꓲ ꓟꓶꓽ ꓕꓲ ꓠꓬꓲ ꓠꓬ ꓮ ꓕꓽ ꓛꓲ ꓡ ꓟꓽ ꓢꓷ꓿ ꓖꓳ ꓟ ꓪꓴꓸ ꓠꓬꓲ ꓠꓲ ꓮ ꓕꓯꓽ ꓥ ꓟꓲ ꓧꓪꓸ ꓛꓲꓽ ꓢꓲ ꓡꓳꓸ ꓔꓬ ꓠꓹ ꓟ꓿ ꓬꓲ ꓟꓶꓽ ꓕꓲ ꓠꓬꓲ ꓛꓲ ꓡ ꓔꓬ ꓕꓯ ꓟꓲ ꓠꓯ ꓗꓪ ꓓꓵꓽ ꓙꓽ ꓮ ꓡꓲ ꓓꓴ ꓕꓱ ꓡꓱ ꓫꓵꓽ ꓮꓽ ꓟꓬꓹ ꓓꓳ ꓡ ꓓꓴ ꓥꓳ ꓐꓯˍ ꓟ ꓔꓯ ꓥ ꓟꓲ ꓐꓯ ꓔ ꓟ ꓙꓳˍ ꓐꓷ꓿ ꓬꓲ ꓟꓶꓽ ꓕꓲ ꓠꓬꓲ ꓗꓪ ꓠꓬ ꓟꓯꓼ-ꓓꓲ ꓐꓯˍ ꓟ ꓟꓯꓼ-ꓢꓲ-ꓬ ꓠꓬ ꓬꓰ-ꓢꓴ ꓙꓲ-ꓢꓴ ꓐꓰ ꓕꓲ ꓪꓺꓼ ꓓ-ꓟ-ꓢꓷ ꓡꓳ ꓒꓱ ꓗꓪ ꓬꓲꓼ ꓡ ꓥꓳ ꓐꓯˍ ꓟ ꓕꓱ ꓡꓱ ꓐꓳ ꓔ ꓐꓷ꓿ ꓖꓳ ꓡꓱ ꓟꓯꓼ-ꓓꓲ ꓐꓯˍ ꓟ ꓟꓯꓼ-ꓫꓲ-ꓬ ꓛꓲ ꓡ ꓕꓯ ꓠꓬ ꓞꓳ ꓤ ꓔꓯ ꓢ ꓐꓱ ꓐꓱ ꓩꓴ ꓡ ꓥꓳ꓿ ꓖꓳ ꓡꓱ ꓐꓱ ꓓꓳ ꓗꓯ ꓠꓬ ꓝꓴꓲ ꓙꓳˍ ꓟ ꓡꓰ ꓐꓰ ꓕꓲ ꓡꓰ ꓐꓯ ꓟꓵ ꓘꓶꓽ ꓡ ꓥꓳ꓿ ꓟꓲ ꓠꓯ ꓗꓪ ꓟ ꓢꓯꓸ ꓔꓬ ꓟ ꓙꓲꓻ ꓗꓪ ꓚꓲ ꓛꓬ ꓛꓳ ꓗꓷˍ ꓟ ꓙꓵꓽ ꓗ ꓚꓲ ꓛꓬ ꓫꓱꓹ ꓔꓯ ꓪꓴꓸ ꓓꓵ ꓛꓽ ꓢꓷꓸ ꓠꓲ ꓐꓯ ꓟꓵ ꓘꓶꓽˍ ꓥꓳ꓿ ꓛꓰꓽ ꓟꓵꓽ ꓗꓪ ꓛꓲ ꓓꓸ ꓢꓴ ꓠꓬ ꓮ ꓡ ꓪꓴ-ꓢ ꓔꓯ ꓟꓽ ꓙꓲ ꓢꓴ꓾ ꓮ ꓡ ꓪꓴ-ꓢ ꓙꓵꓽ ꓗ ꓔꓯ ꓟꓽ ꓛꓳ ꓢꓴ ꓕꓱ ꓡꓱ ꓗꓷ ꓡꓯꓼ ꓓꓴ ꓟ ꓥ ꓪ꓿ ꓮ ꓡ ꓪꓴ-ꓢ ꓔꓯ ꓙꓲ ꓢꓲ ꓮ ꓡ ꓪꓴ-ꓢ ꓡꓰ ꓔꓶ ꓔ ꓟ ꓙꓵꓽ ꓗ ꓔꓯ ꓛꓳ ꓢꓴ ꓐꓴ ꓕꓲ ꓛꓱꓽ꓾ ꓢꓲꓽ ꓫꓬ ꓢꓴ ꓐꓴ ꓕꓲ ꓛꓱꓽ ꓕꓱ ꓡꓰ ꓔꓬ ꓝꓲ ꓡ ꓥꓳ ꓐꓰ ꓕꓱ ꓡꓱ ꓐꓯˍ ꓡꓳ꓿ ꓘꓳ ꓣ 2 ꓕꓱ 62 ꓝꓲꓸ꓾ ꓘꓳ ꓣ 5 ꓕꓱ 69 ꓝꓲꓸ ꓗꓪ ꓡꓰ ꓐꓳ ꓔ ꓥ ꓐꓯ ꓠꓬ꓾ ꓮ ꓡ ꓪꓴ-ꓢ ꓔꓯ ꓙꓲ ꓔꓬ ꓢꓴ ꓬꓴ-ꓓ ꓡ ꓞꓳ ꓐꓴ꓾ ꓙꓲ-ꓢꓴ ꓢꓲ ꓤ ꓐꓴ꓾ ꓢ-ꓐꓲ-ꓬ ꓞꓳ ꓫꓵꓽ ꓐꓴ ꓠꓬ ꓮ ꓡ ꓪꓴ-ꓢ ꓙꓵꓽ ꓗ ꓔꓯ ꓛꓳˍ ꓟ ꓙꓲ ꓔꓬ ꓟ ꓔꓯ ꓟꓳꓸ ꓛꓳꓽ ꓢꓲ ꓠꓬꓲ ꓬꓲ ꓟꓶꓽ ꓕꓲ ꓠꓬꓲ ꓗꓪ ꓪꓴ-ꓢ ꓡꓰ ꓒꓵꓽ ꓗ ꓬꓰˍ ꓟ ꓚꓱꓹ ꓙˍ ꓟ ꓣꓱꓽ ꓛꓰ ꓔꓯ ꓑꓯꓹ ꓟꓶ ꓡ ꓓꓴ ꓥꓳ꓿ ꓬꓲ ꓪꓽ ꓐꓱ ꓶ ꓙꓴ ꓠꓬꓲ ꓔ ꓟ ꓮꓸ ꓫꓵ ꓥ ꓟꓲ ꓟꓽ ꓙꓳ ꓐꓰ ꓕꓱ ꓡꓱ ꓐꓳ ꓔ ꓡꓳ꓿ ꓐꓯ ꓟꓵ ꓢꓷꓸˍ ꓟ ꓠꓬ ꓬꓴ-ꓓ ꓡ ꓞꓳ ꓙꓲ-ꓢꓴ ꓢꓲ ꓤ ꓐꓰ ꓢ-ꓐꓲ-ꓬ ꓐꓯˍ ꓟ ꓞꓳ ꓫꓵꓽ ꓐꓴ ꓐꓰ ꓟꓴ-ꓢꓲ-ꓡꓲ ꓐꓴ ꓠꓬ ꓚꓱꓹ ꓙˍ ꓟ ꓣꓱꓽ ꓛꓰ ꓑꓯꓹ ꓟꓶ ꓡ ꓓꓴ ꓥꓳ ꓐꓯˍ ꓟ ꓬꓲ ꓟꓸ ꓟꓲꓽ ꓥ ꓡꓳ꓿ ꓟꓸ ꓟꓲꓽ ꓔꓯ ꓕꓱ ꓕꓲ ꓘꓴꓸ ꓗꓪ ꓠꓽ ꓢꓲ ꓓꓴ ꓥꓳ꓿ꓠꓴ ꓔꓯ ꓥꓪ ꓟꓳꓻ ꓡꓰ ꓕꓲ ꓠꓬꓲ ꓗꓪ ꓐꓰ ꓥꓪ ꓠꓬ ꓞꓳ ꓟꓶ ꓡꓰ ꓐꓰ ꓗꓷ ꓡꓰꓳ꓿ ꓥꓪ ꓠꓬ ꓠꓴ ꓔꓯ ꓠꓲꓹ ꓠꓴ ꓗꓷꓳ꓾ ꓥꓪ ꓠꓬ ꓠꓴ ꓔꓯ ꓠꓲꓹ ꓥꓳ ꓗꓷꓳ꓾ ꓕꓲ ꓞꓲꓼ ꓕꓲ ꓑ ꓠꓴ ꓠꓲꓹ ꓗꓪ ꓐꓰ ꓬꓰ ꓟ ꓡꓲ ꓢꓴ ꓟ ꓟꓶ ꓡꓰ ꓣꓳ꓿ ꓥꓪ ꓜꓲ ꓠꓯꓸ ꓗꓪ ꓠꓴ ꓕꓲ ꓣꓳ ꓡꓰ ꓥꓳ꓿ ꓟꓲ ꓠꓯ ꓡꓳ ꓬꓲ ꓗꓪ ꓛꓬ ꓟꓲ꓾ ꓟꓲ ꓠꓯ ꓖꓴ ꓡꓲ ꓗꓪ ꓛꓬ ꓟꓲ꓾ ꓠꓴ ꓕꓲ ꓣꓳ ꓔꓯ ꓡꓰ ꓥꓪ ꓠꓲꓹ ꓠꓴ ꓐꓬ ꓡꓲ ꓟ ꓓꓻ ꓟ ꓠꓲꓹ ꓧꓶ ꓙ ꓕꓱ ꓟ ꓠꓴ ꓪꓳꓼ ꓟꓶ ꓗꓪ ꓥꓪ ꓞꓳ ꓔ ꓠꓲꓹ ꓫꓵ ꓡꓳ꓿ ꓠꓴ ꓔꓯ ꓡꓰ ꓥꓪ ꓘꓴ ꓠꓴ ꓔꓬ꓾ ꓠꓴ ꓔꓯ ꓡꓰ ꓥꓪ ꓓꓴꓽ ꓙ ꓔꓬ꓾ ꓮ ꓣꓳ ꓥꓪ ꓞꓲ ꓤ ꓟ ꓔꓯ ꓠꓲꓹ ꓥ ꓟ ꓪ ꓟ ꓔ ꓳ꓿ ꓠꓬꓲ ꓗꓪ ꓐꓰ ꓥꓪ ꓠꓬ ꓞꓳ ꓟꓶˍ ꓡꓰ ꓐꓰ ꓗꓷ ꓡꓰꓳ꓿ ꓥꓪ ꓠꓬ ꓠꓴ ꓔꓯ ꓠꓲꓹ ꓠꓴ ꓗꓷꓳ꓾ ꓥꓪ ꓠꓬ ꓠꓴ ꓔꓯ ꓠꓲꓹ ꓟꓳꓻ ꓗꓷꓳ꓾ ꓕꓲ ꓞꓲꓼ ꓕꓲ ꓑ ꓠꓴ ꓠꓲꓹ ꓗꓪ ꓐꓰ ꓬꓰ ꓟ ꓡꓲ ꓢꓴ ꓟꓽ ꓟꓶ ꓡꓰ ꓣꓳ꓿ ꓥꓪ ꓜꓲ ꓠꓯꓸ ꓗꓪ ꓠꓴ ꓕꓲ ꓣꓳˍ ꓡꓰ ꓥꓳ꓿ ꓟꓲ ꓠꓯ ꓡꓳꓹ ꓬꓲ ꓗꓪ ꓛꓲˍ ꓟꓲ꓾ ꓟꓲ ꓠꓯ ꓖꓴ ꓡꓲ ꓗꓪ ꓛꓲˍ ꓟꓲ꓾ ꓠꓴ ꓕꓲ ꓣꓳ ꓔꓯˍ ꓡꓰ ꓥꓪ ꓠꓲꓹ ꓠꓵˍ꓿ ꓬꓰ ꓡꓲ ꓟ ꓓꓻ ꓟ ꓠꓴ ꓠꓲꓹ ꓧꓶ ꓚ꓾ ꓠꓴ ꓟꓶꓽ ꓗꓪ ꓥꓪ ꓞꓳ ꓔ ꓠꓲꓹ ꓫꓵˍ ꓡꓳ꓿ ꓠꓴ ꓔꓯ ꓡꓰ ꓥꓪ ꓘꓴ ꓠꓴ ꓔꓬ꓾ ꓠꓴ ꓔꓯ ꓡꓰ ꓥꓪ ꓓꓴꓽ ꓙ ꓔꓬ꓾ ꓮ ꓣꓳ ꓥꓪ ꓞꓲꓼ ꓤ ꓟ ꓔꓯ ꓠꓲꓹ ꓫꓵˍ ꓟ ꓪꓽ ꓟꓽ ꓓ꓿ ꓬꓰ ꓡꓲ ꓟ ꓓꓻ ꓟ ꓠꓴ ꓠꓲꓹ ꓧꓶ ꓚ ꓕꓱ ꓟ꓾ ꓠꓴ ꓪꓳꓼ ꓟꓶꓽ ꓗꓪ ꓥꓪ ꓞꓳ ꓔ ꓠꓲꓹ ꓫꓵˍ ꓡꓳ꓿ ꓠꓴ ꓔꓯ ꓡꓰ ꓥꓪ ꓘꓴ ꓠꓴ ꓔꓬ꓾ ꓠꓴ ꓔꓯ ꓡꓰ ꓥꓪ ꓓꓴꓽ ꓙ ꓔꓬ꓾ ꓮ ꓣꓳ ꓥꓪ ꓞꓲꓼ ꓤ ꓟ ꓔꓯ ꓠꓲꓹ ꓠꓵˍ ꓟ ꓪꓽ ꓟꓽ ꓓ꓿ ꓬꓰ ꓡꓲ ꓟ ꓓꓻ ꓟ ꓠꓴ ꓠꓲꓹ ꓧꓶ ꓚ꓾ ꓠꓴ ꓪꓳꓼ ꓟꓶꓽ ꓗꓪ ꓥꓪ ꓞꓳ ꓔ ꓠꓲꓹ ꓫꓵˍ ꓡꓳ꓿ ꓠꓴ ꓔꓯ ꓡꓰ ꓥꓪ ꓘꓴ ꓠꓴ ꓔꓬ꓾ ꓠꓴ ꓔꓯ ꓡꓰ ꓥꓪ ꓓꓴꓽ ꓙ ꓔꓬ꓾ ꓮ ꓣꓳ ꓥꓪ ꓞꓲꓼ ꓤ ꓟ ꓔꓯ ꓠꓲꓹ ꓠꓵ ꓢꓴ ꓪꓽ ꓟꓽ ꓓ꓿ꓕꓱ ꓕꓲ ꓑꓹ ꓗꓪ ꓥ ꓟꓲ ꓒꓳ-ꓡꓳ ꓬꓰˍ ꓟꓲ ꓡꓰ ꓐꓯ ꓟ ꓖꓶ ꓩꓴ ꓡ ꓟ ꓠꓬꓲ ꓓꓳꓽ ꓚꓳ ꓢꓴ ꓐꓴ ꓚꓴ ꓔꓯ ꓠ ꓠꓹ ꓔꓴ ꓬꓰ ꓡꓯ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓟꓲ ꓓꓳꓽ ꓙꓳ ꓢꓴ ꓐꓴ ꓚ ꓟꓲꓽ ꓚꓱꓹ ꓗꓪ ꓐꓰ ꓠꓲ ꓗꓲ ꓛꓲ ꓠꓬꓲ ꓗꓳ ꓟꓲ ꓠꓲ ꓔꓯ ꓔꓶ ꓢꓴ ꓩꓲ ꓠꓯꓼ ꓚ ꓟꓲꓽ ꓔꓯ ꓚ ꓟꓸ ꓖꓶ ꓓꓴ ꓥ ꓡꓳ꓿ ꓠꓬꓲꓸ ꓠꓬꓲ ꓟꓲ ꓠꓯ ꓗꓪ ꓡ ꓞꓳ ꓮꓽ ꓙꓵ ꓐꓴ ꓠꓲ ꓗꓲ ꓛꓲ ꓠꓬꓲ ꓔꓯ ꓢꓷꓸ ꓢꓴ ꓐꓴ ꓡꓰ ꓥ ꓡꓳ꓿ ꓠꓴ ꓥꓪ ꓥ ꓟꓲ ꓠꓲ ꓗꓲ ꓛꓲ ꓠꓬꓲ ꓔꓯ ꓓꓱꓼ ꓠꓬꓲ ꓢꓴ ꓐꓴ ꓟꓲ ꓥ ꓡꓳ꓿ ꓟꓲ ꓠꓯ ꓗꓪ ꓮꓽ ꓘꓶꓸ ꓛꓲ ꓬꓲ ꓒꓴꓽ ꓙꓳˍ ꓟ ꓗꓳ ꓟꓲ ꓠꓲ ꓥ ꓟꓲ ꓓꓽ ꓪꓴꓸ ꓔꓴˍ ꓟ ꓙꓵꓹ ꓕꓯ ꓪꓴꓸ ꓤ ꓪꓴꓽ ꓠꓹ ꓟ ꓐꓱ ꓬꓲ ꓗꓪ ꓥꓪ ꓟꓽ ꓘꓴꓽˍ ꓟ ꓑꓶꓸ ꓓꓴ ꓟꓳꓻ ꓓꓳ ꓘꓴꓽ ꓗꓪ ꓗꓶ ꓔ ꓢꓲ ꓟꓳꓻ ꓓꓳ ꓘꓴꓽ ꓗꓪ ꓛꓲ ꓠꓬꓲ ꓔꓯ ꓗꓶ ꓔ ꓢꓲ ꓠꓬꓲ ꓪꓴꓽ ꓔꓴ ꓔꓴˍ ꓡꓳ ꓐꓯ ꓠꓬ ꓠꓴ ꓙꓲˍ ꓡ꓿ ꓠꓬꓲꓸ ꓠꓬꓲ ꓠꓲ ꓗꓲ ꓛꓲ ꓠꓬꓲ ꓗꓳ ꓟꓲ ꓠꓲ ꓔꓯ ꓔꓶ ꓢꓴ ꓠꓬ ꓮ ꓡꓲ ꓐꓰ ꓫꓸ ꓓꓴ ꓟꓶꓽ ꓓꓴ ꓔꓳꓸ ꓜꓳꓽ ꓗꓷˍ ꓟ ꓐꓰ ꓮ ꓡꓲ ꓐꓰ ꓘꓶꓻ ꓛꓲ ꓟꓲ ꓓꓳꓽ ꓙꓳ ꓡ ꓟ ꓚꓱꓹ ꓔꓯ ꓣꓳꓽ ꓐꓴ ꓡꓳꓸ ꓠꓬꓲ ꓓꓴ ꓬꓲ ꓡꓯ꓿ ꓠꓲ ꓗꓲ ꓛꓲ ꓠꓬꓲ ꓗꓳ ꓑꓲ ꓠꓲ ꓔꓯ ꓔꓶ ꓢꓴ ꓩꓲ ꓠꓯꓼ ꓠꓬ ꓓꓽ ꓪꓴꓸ ꓕꓯ ꓫꓸ ꓓꓴ ꓟꓶꓽ ꓓꓴ ꓔꓳꓸ ꓜꓳꓽ ꓗꓷꓳ ꓐꓰ ꓐꓯ ꓗꓷ ꓟ ꓟꓲ ꓥ ꓡꓳ꓿ ꓩꓲ ꓠꓯꓼ ꓠꓬ ꓢꓳ ꓦꓲ ꓙꓳꓽ ꓦꓲ ꓗꓪ ꓢꓪꓸ ꓟ ꓙꓵꓹ ꓕꓯ ꓬꓲ ꓠꓬ ꓔꓶꓸ ꓔꓯ ꓡꓯꓽ ꓘꓳˍ ꓟ ꓑꓮꓲ ꓗꓪ ꓐ ꓢꓴ ꓕꓲ ꓣꓳˍ ꓟꓲ ꓥ ꓡꓳ꓿ ꓬꓲ ꓠꓬ ꓔꓶꓸ ꓔꓯ ꓡꓯꓽ ꓘꓳ ꓑꓮꓲ ꓗꓪ ꓐ ꓗꓷ ꓟ ꓙꓵꓹ ꓕꓯ ꓬꓲ ꓒꓴꓽ ꓮꓽ ꓘꓶꓸ ꓛꓲ ꓟꓽ ꓐꓯˍ ꓟ ꓛꓲ ꓠꓬꓲ ꓝꓮꓲ ꓮꓽ ꓘꓶꓸ ꓛꓲ ꓙꓲˍ ꓟ ꓛꓲ ꓠꓬꓲ ꓔꓯ ꓮ ꓡꓲ ꓐꓰ ꓪ ꓠꓹ ꓟ ꓐꓱ ꓮ ꓡꓲ ꓐꓰ ꓟꓲꓽ ꓬꓰ ꓠꓹ ꓟ ꓐꓱ ꓔꓯ ꓮ ꓕꓯ ꓥ ꓟꓲ ꓓꓴꓽ ꓙꓽ ꓢꓴ ꓕꓲ ꓣꓳˍ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓠꓬ 1964 ꓘꓳꓼ ꓕꓯ ꓬꓲ ꓐꓹ ꓐ ꓠꓯꓸꓼ ꓗꓪ ꓐꓰ USA ꓒꓴ 50 ꓒꓯꓼ ꓛꓵꓽ ꓢꓲ ꓠꓬꓲ ꓙ ꓑꓸ ꓗꓴꓷꓼ ꓗꓪ ꓙꓰ ꓢꓲ ꓠꓬꓲ ꓗꓳ ꓟꓲ ꓠꓲ ꓐꓰ ꓙꓻ ꓡꓯꓽ ꓘꓳ ꓢꓲ ꓠꓬꓲ ꓙ ꓑꓸ ꓗꓴꓷꓼ ꓗꓪ ꓐꓰ ꓔꓶꓸ ꓔꓯ ꓡꓯꓽ ꓘꓳˍ ꓕꓯ ꓣꓱꓽˍ ꓟ ꓛꓲ ꓠꓬꓲ ꓔꓯ USA ꓗꓴꓷꓼ ꓗꓪ ꓪꓴꓽ ꓗꓷˍ ꓟ ꓟꓲ ꓥ ꓡꓳ꓿ ꓖꓳ ꓕꓲ ꓙꓵꓹ ꓗꓪ ꓗꓳꓸ ꓗꓷˍ ꓟ ꓙꓵꓹ ꓕꓯ ꓬꓲ ꓔꓶꓸ ꓔꓯ ꓡꓯꓽ ꓘꓳ ꓑꓮꓲ ꓗꓪ ꓬꓲ ꓔꓯ ꓟꓸ ꓖꓶ ꓢꓴ ꓟꓸ ꓒ ꓐꓰ ꓬꓲ ꓠꓬ ꓔ ꓡꓯꓽ ꓘꓳ ꓢꓲ ꓠꓬꓲ Blue Ribbon Sports ꓟꓲ ꓔ ꓟ ꓗꓳ ꓟꓲ ꓠꓲ ꓔꓯ ꓒꓴ ꓗꓷˍ ꓟ ꓟꓲ ꓥ ꓡꓳ꓿ ꓕꓱ ꓡꓱ ꓐꓰ ꓕꓱ ꓗꓳ ꓟꓲ ꓠꓲ ꓔꓯ ꓒꓴˍ ꓟ ꓙꓵꓹ ꓕꓯ ꓶꓻ ꓓꓽ ꓛꓬ ꓠꓹ ꓟ ꓐꓱ ꓥꓪꓸ ꓠꓹ ꓟ ꓐꓱ ꓬꓲ ꓔꓶꓸ ꓟꓽ ꓙꓳˍ ꓟ ꓑꓶꓸ ꓓꓴ ꓟꓳꓸ ꓓꓳ ꓘꓴꓽ ꓗꓪ ꓛꓲ ꓠꓬꓲ ꓗꓶ ꓔ ꓟ ꓢꓲ ꓠꓬꓲ ꓮꓽ ꓘꓶꓸ ꓛꓲ ꓢꓯꓼ ꓕꓴ ꓢꓲ ꓠꓬꓲ ꓪꓴꓽ ꓗꓷˍ ꓟ ꓟꓲ ꓥ ꓡꓳ꓿ ꓠꓲ ꓗꓲ ꓗꓳ ꓟꓲ ꓠꓲ ꓮ ꓡꓲ ꓐꓰ ꓒꓬꓱꓼ ꓡ ꓟ ꓚꓱꓹ ꓔꓯ ꓣꓳꓽ ꓐꓴ ꓡꓳꓸ ꓠꓬꓲ ꓓꓴ ꓬꓲ ꓡꓯ꓿ ꓩꓲ ꓠꓯꓼ ꓠꓬ ꓠꓲ ꓗꓲ ꓛꓲ ꓠꓬꓲ ꓗꓳ ꓟꓲ ꓠꓲ ꓒꓴ ꓗꓷˍ ꓟ ꓙꓵꓹ ꓕꓯ ꓢ ꓢ ꓡꓰ ꓒꓬꓱꓼ ꓡ ꓟ ꓟꓽ ꓥ꓿ ꓬꓲ ꓠꓬ USA ꓗꓴꓷꓼ ꓗꓪ ꓐꓰ ꓙ ꓑꓸ ꓗꓴꓷꓼ ꓗꓪ ꓙꓰ ꓢꓲ ꓠꓬꓲ ꓛꓲ ꓠꓬꓲ ꓫꓬꓹ ꓢꓴ ꓐꓴ ꓙ ꓑꓸ ꓗꓳ ꓟꓲ ꓠꓲ ꓠꓯꓸꓼ ꓗꓪ ꓙꓰ ꓢꓲ ꓠꓬꓲ ꓮꓽ ꓘꓶꓸ ꓛꓲ ꓫꓵꓽ ꓪꓴꓸ ꓔꓳꓸ ꓜꓳꓽ ꓗꓷˍ ꓟ ꓟꓲ ꓥ ꓡꓳ꓿ ꓮꓸ ꓫꓵ ꓑꓶꓸ ꓓꓴ ꓥ ꓐꓯ ꓕꓯ ꓖꓳ ꓕꓲ ꓙꓵꓹ ꓗꓪ ꓙ ꓑꓸ ꓗꓴꓷꓼ ꓗꓪ ꓐꓰ ꓛꓲ ꓠꓬꓲ ꓔꓯ ꓠꓬ ꓢ ꓒꓳꓽ ꓗꓪ ꓐꓰ USA ꓗꓴꓷꓼ ꓗꓪ ꓚꓰꓹ ꓩꓴ ꓡ ꓟ ꓟꓲ ꓥ ꓡꓳ꓿ ꓖꓳ ꓕꓲ ꓙꓵꓹ ꓗꓪ ꓬꓲ ꓙꓵꓹ ꓟꓶ ꓫꓸ ꓟ ꓑꓶꓸ ꓓꓴ ꓮꓽ ꓘꓶꓸ ꓛꓲ ꓠꓲꓹ ꓟ ꓫꓸ ꓓꓴ ꓔꓳꓹ ꓜꓳꓽ ꓡꓰ ꓪ꓿ ꓖꓳ ꓗꓸ ꓠꓯꓸ ꓬꓲ ꓠꓬ ꓗꓳꓸ ꓗꓷˍ ꓟ ꓙꓵꓹ ꓕꓯ ꓬꓲ ꓔ ꓡꓯꓽ ꓘꓳˍ ꓟ ꓛꓲ ꓠꓬꓲ ꓫꓬꓹ ꓔ ꓟ ꓙ ꓑꓸ ꓗꓳ ꓟꓲ ꓠꓲ ꓔꓯ ꓬꓲ ꓠꓬ ꓦ ꓗꓷ ꓪ꓿ USA ꓗꓴꓷꓼ ꓗꓪ ꓒꓴ ꓛꓵꓽˍ ꓥ ꓟꓲ ꓟꓽ ꓛꓵꓽ ꓪˍ ꓟ ꓟꓲ ꓥ ꓡꓳ꓿ ꓕꓱ ꓡꓱ ꓐꓰ ꓬꓲ ꓢꓯꓼ ꓕꓴ ꓔ ꓟ ꓗꓳ-ꓟꓲ-ꓠꓲ ꓠꓬ ꓒꓴ ꓖꓶ ꓠꓹ ꓟ ꓐꓱ ꓮꓽ ꓘꓶꓸ ꓛꓲ ꓫꓸ ꓔ ꓟ ꓑꓶꓸ ꓓꓴ ꓗꓳ-ꓟꓲ-ꓠꓲ ꓔꓯ ꓑꓲꓸ ꓠꓹ ꓟ ꓐꓱ ꓮꓽ ꓘꓶꓸ ꓛꓲ ꓠꓶꓽ ꓡꓰˍ ꓟ ꓟꓲ ꓥ ꓡꓳ꓿ ꓖꓳ ꓡꓱ ꓥ ꓟꓲ ꓬꓲ ꓠꓬ ꓟꓽ ꓠꓽ ꓠ ꓢꓯꓼ ꓕꓴˍ ꓟ ꓑꓶꓸ ꓓꓴ ꓬꓲ ꓠꓬ ꓧꓪꓸ ꓡꓰ ꓟ ꓔꓯ ꓔꓳꓹ ꓜꓳꓽ ꓡꓰˍ ꓟ ꓟꓲ ꓥ ꓡꓳ꓿ ꓩꓲ-ꓡꓲ-ꓠꓯꓼ ꓠꓬ ꓮ ꓡꓲ ꓫꓵꓽ ꓫꓵ ꓔꓳꓹ ꓜꓳꓽˍ ꓥ ꓟꓲ ꓠꓲꓹ ꓟ ꓟꓽ ꓙꓬ ꓡꓰ ꓬꓲ ꓠꓬ 1981 ꓘꓳꓼ ꓕꓯ ꓠꓲ-ꓗꓲ ꓡꓳ ꓗꓳ ꓬꓲ ꓫꓵꓽ ꓔꓯ ꓬꓲ ꓚꓲꓸ ꓛꓬ ꓡꓳ ꓗꓳ ꓔꓯ ꓫꓬꓹ ꓢꓲ ꓠꓬꓲ ꓬꓲ ꓚꓲꓸ ꓛꓬ ꓗꓳ-ꓟꓲ-ꓠꓲ ꓔꓯ ꓔꓶ ꓗꓷ ꓟ ꓟꓲ ꓥ ꓡꓳ꓿ ꓠꓲ-ꓗꓲ ꓗꓳ-ꓟꓲ-ꓠꓲ ꓗꓪ ꓣꓴ ꓔ ꓟ ꓬꓲ ꓟꓲ ꓠꓬ ꓖꓣꓲ ꓗꓴꓷꓼ ꓗꓪ ꓐꓰ ꓮꓽ ꓘꓶꓸ ꓛꓲ ꓟꓲ ꓓꓳꓽ ꓙꓳ ꓢꓴ ꓟꓲ ꓔꓯ ꓣꓴ ꓔ ꓟ ꓟꓲ ꓥ ꓡꓳ꓿ ꓕꓱ ꓡꓱ ꓐꓰ ꓠꓲ-ꓗꓲ ꓛꓲ ꓠꓬꓲ ꓗꓪ ꓡꓳ ꓗꓳ ꓐꓳ ꓠꓹ ꓟ ꓐꓱ ꓢꓳ ꓦꓲ ꓗꓪ ꓐꓰ ꓙꓳꓽ ꓟꓽ ꓕꓲ ꓣꓳ ꓔꓯ USA ꓒꓴ 35 ꓒꓯꓼ ꓖꓴ ꓢꓲ ꓠꓬꓲ ꓐꓳ ꓝꓲˍ ꓟ ꓟꓲ ꓥ ꓡꓳ꓿ ꓬꓲ ꓟꓲꓽ ꓮꓽ ꓘꓶꓸ ꓛꓲ ꓢꓯꓼ ꓕꓴˍ ꓟ ꓑꓶꓸ ꓓꓴ ꓬꓲ ꓟꓸ ꓒ ꓥ ꓟꓲ ꓬꓲ ꓔꓯ ꓮꓽ ꓘꓶꓸ ꓛꓲ ꓢꓯꓼ ꓖꓴ ꓗꓷ ꓟ ꓟꓲ ꓥ ꓡꓳ꓿ ꓕꓱ ꓡꓱ ꓐꓰ ꓩꓲ-ꓠꓯꓼ ꓡꓰ ꓒꓴ ꓔ ꓟ ꓠꓲ-ꓗꓲ ꓗꓳ-ꓟꓲ-ꓠꓲ ꓠꓬ ꓮꓽ ꓤ ꓤ ꓟꓲ ꓓꓳꓽ ꓙꓳ ꓡ ꓟ ꓑꓶꓸ ꓓꓴ ꓟꓲ ꓠꓯ ꓗꓪ ꓮꓽ ꓘꓶꓸ ꓛꓲ ꓟꓲ ꓓꓳꓽ ꓙꓳˍ ꓟ ꓔꓶꓸ ꓔꓯ ꓡꓯꓽ ꓘꓳ ꓑꓮꓲ ꓗꓪ ꓐꓰ ꓮꓽ ꓘꓶꓸ ꓛꓲ ꓟꓲ ꓓꓳꓽ ꓙꓳ ꓢꓴ ꓟꓯꓼ-ꓗꓷ-ꓙꓳ-ꓓꓯ ꓐꓴ ꓐꓰ ꓙꓻ ꓡꓯꓽ ꓘꓳ ꓢꓲ ꓠꓬꓲ ꓗꓳ-ꓟꓲ-ꓠꓲ ꓔꓯ ꓮꓽ ꓘꓶꓸ ꓛꓲ ꓪꓴꓽ ꓡ ꓠꓹ ꓟ ꓐꓱ ꓢꓯꓼ ꓕꓴ ꓗꓷ ꓪ꓿ ꓮ ꓟꓶ ꓟꓽ ꓙꓲ ꓗꓪ ꓠꓲ-ꓗꓲ ꓛꓲ ꓠꓬꓲ ꓠꓬ ꓮꓽ ꓘꓶꓸ ꓛꓲ ꓙꓲˍ ꓟ ꓬꓲ ꓒꓴꓽ ꓮꓽ ꓘꓶꓸ ꓛꓲ ꓙꓳˍ ꓟ ꓮꓽ ꓘꓶꓸ ꓛꓲ ꓙꓲˍ ꓟ ꓛꓲ ꓠꓬꓲ ꓗꓳ-ꓟꓲ-ꓠꓲ ꓕꓲ ꓟ ꓒꓬꓱꓼ ꓡ ꓟ ꓟꓲ ꓥ ꓡꓳ꓿ ꓠꓲ-ꓗꓲ ꓗꓳ-ꓟꓲ-ꓠꓲ ꓔꓯ ꓔꓶ ꓢꓴ ꓩꓲ-ꓠꓯꓼ ꓡꓰ ꓣꓳ ꓞꓳ ꓡꓱ ꓞꓳ ꓡꓰ ꓐꓴ ꓔꓯ ꓮ ꓡꓲ ꓐꓰ ꓢꓯꓼ ꓖꓴ ꓔ ꓥ ꓐꓯ ꓠꓬ Start small, dream big ꓐꓰ ꓣꓳ ꓔꓯ ꓢꓯꓼ ꓖꓴ ꓔ ꓟ ꓟꓲ ꓥ ꓡꓳ꓿ ꓣꓳˍ ꓟ ꓟꓲ ꓔꓯ ꓪꓴꓸ ꓔꓴˍ ꓥ ꓟꓲ ꓮꓽ ꓘꓶꓸ ꓛꓲ ꓪꓴꓽˍ ꓟ ꓔꓶ ꓙꓱꓽ ꓛꓬ ꓔ ꓟ ꓐꓱ ꓐꓯ ꓖꓶ ꓔ ꓟ ꓟꓲ ꓥ ꓡꓳ꓿ ꓝꓮꓲ ꓣꓳ ꓬꓲ ꓠꓲꓹ ꓫꓵˍ ꓟ ꓟꓲ ꓔꓯ ꓮꓽ ꓘꓶꓸ ꓛꓲ ꓢꓯꓼ ꓕꓴ ꓢꓲ ꓠꓬꓲ ꓬꓰ ꓠꓹ ꓟ ꓐꓱ ꓮ ꓡꓲ ꓫꓵꓽ ꓫꓸ ꓓꓴ ꓟꓶ ꓡꓳ ꓔꓳꓹ ꓜꓳꓽ ꓡ ꓥ ꓟꓲ ꓠꓲꓹ ꓟ ꓟꓽ ꓐꓬ ꓡꓰ ꓢꓯꓼ ꓕꓴ ꓠꓹ ꓟ ꓐꓱ ꓢꓯꓼ ꓖꓶ ꓔ ꓡꓳ꓿ ꓕ ꓓꓴ ꓙ ꓟꓬ ꓠꓴ ꓓꓴꓽ ꓙꓽˍ ꓟ ꓠꓴ ꓔꓶ ꓙꓱꓽ ꓔꓯ ꓮ ꓟꓶ ꓠꓬꓲꓸ ꓠꓬꓲ ꓗꓪ ꓐꓰ ꓪꓴꓸ ꓔꓴ ꓐꓰ ꓢꓯꓼ ꓖꓶ ꓔ ꓟ ꓟꓲ ꓥ ꓡꓳ꓿ ꓣꓳ ꓐꓴ ꓥ ꓟꓲ ꓠꓲꓹ ꓟ ꓟꓽ ꓙꓬ ꓙꓬ ꓠꓲꓹ ꓟ ꓟꓽ ꓐꓬ ꓡꓰ ꓣꓳ ꓥꓳ ꓡꓳꓸ ꓔ ꓟ ꓔꓶ ꓙꓱꓽ ꓣꓳ ꓛꓬꓻ ꓔ ꓟ ꓔꓶ ꓙꓱꓽ ꓔꓯ ꓛꓲ ꓠꓹ ꓟ ꓐꓱ ꓣꓳ ꓢꓯꓼ ꓕꓴ ꓓꓴ ꓬꓲ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓮ ꓟꓶ ꓠꓬ ꓬꓲ ꓟꓶ ꓕꓲ ꓚꓴ ꓥ ꓟ ꓡꓳꓹ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓵꓹ ꓞꓲ ꓡꓳ꓿ ꓠ ꓠꓹ ꓔꓬ ꓢꓴ ꓬꓲꓼ ꓤ ꓠꓬꓲ ꓤ ꓐꓴ ꓮꓽ ꓙꓵ ꓐꓴ ꓶ ꓟꓴꓽ ꓗꓪ ꓡꓯꓼ ꓫꓴ ꓦ ꓖꓶ ꓩꓴ ꓡ ꓥꓳ꓿ ꓠ ꓡꓳꓸ ꓢꓯꓼ ꓖꓶ ꓙ ꓔꓬ ꓢꓴ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓳ ꓖꓶ ꓝꓲ ꓮꓽ ꓙꓵ ꓢꓴ ꓧꓪꓽ ꓔꓬ꓿ ꓛꓲ ꓡꓬ ꓓꓴ ꓢꓯꓼ ꓪ ꓠꓬ ꓟꓲ ꓟꓲ ꓬꓲ ꓢꓯꓼ ꓪ ꓗꓪ ꓐꓰ ꓥꓳ꓿ ꓦ ꓐ ꓐꓬ ꓟꓲ ꓟꓲ ꓔꓯ ꓡꓳ ꓔꓬ ꓡꓳ꓿ ꓪ ꓕꓲ ꓣꓳ ꓠꓴ ꓔꓯ ꓥꓳ ꓡꓳ ꓔꓬ꓿ ꓪꓴꓽ ꓤ ꓐꓲ ꓤ ꓟ ꓕꓲ ꓦꓬꓼ ꓗꓪ ꓓꓴꓽ ꓙ ꓢꓲ ꓙ ꓠꓴ ꓕꓲ ꓣꓳ ꓔꓯ ꓡꓰ ꓬꓲ ꓙ ꓡꓳ ꓠꓬ ꓢꓯꓼ ꓔꓯ ꓑ ꓙ ꓟꓲ ꓠꓴ ꓢꓯꓼ ꓡꓰ ꓐꓰ ꓥꓪ ꓑ ꓙ ꓟꓶ ꓡꓳ꓿ ꓮ ꓕꓯ ꓮ ꓕꓯ ꓟꓲ ꓥꓳ ꓡꓳ ꓔꓬ ꓢꓴ ꓥꓪ ꓢꓲ ꓙ ꓢꓲ ꓙ ꓔꓬ ꓟꓶ ꓠꓲꓹ ꓟ ꓠꓯ ꓗꓪ ꓠꓬ ꓠꓬꓲ ꓬꓲ ꓙꓲ ꓖꓴ ꓠꓬ ꓮ ꓡꓲ ꓗꓳ ꓔꓬ ꓟꓲ ꓠꓴ ꓔꓯ ꓠꓲ ꓠꓴ ꓟ ꓠꓬ ꓟꓽ ꓐꓬ ꓡꓰ꓿ ꓗꓴ ꓤ ꓐꓲ ꓤ ꓟ ꓕꓲ ꓦꓬꓼ ꓗꓪ ꓓꓴꓽ ꓙ ꓢꓲ ꓙ ꓠꓴ ꓕꓲ ꓣꓳ ꓔꓯ ꓡꓰ ꓬꓲ ꓙ ꓡꓳ ꓠꓬ ꓢꓯꓼ ꓔꓯ ꓑ ꓙ ꓟꓲ ꓠꓴ ꓢꓯꓼ